RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲꓽ ꓫꓬ ꓢꓴ ꓡꓲ-ꓬꓴ ꓔꓲ ꓖꓶ ꓐꓽ ꓦꓬꓼ ꓠꓬꓲ ꓥ ꓡꓳ꓿ ꓢꓲꓽ ꓫꓬ ꓢꓴ ꓡꓲ-ꓬꓴ ꓠꓬ ꓮꓽ ꓟꓬꓹ ꓛꓲ ꓟꓲ ꓓꓳꓽ ꓙꓳˍ ꓟ ꓔꓲ ꓒ ꓪꓸ ꓔꓲ ꓕꓲ ꓪꓽˍ ꓟꓲ ꓥ ꓡꓳ꓿ ꓢꓲꓽ ꓫꓬ ꓢꓴ ꓡꓲ-ꓬꓴ ꓔꓯ AD 400 ꓘꓳꓼ ꓕꓯ ꓣꓳ-ꓟ ꓡꓳ ꓒꓱ ꓗꓪ ꓬꓲ ꓔꓯ ꓦꓵꓻ ꓗꓷꓳ꓿ ꓢꓲꓽ ꓫꓬ ꓢꓴ ꓡꓲ-ꓬꓴ ꓠꓬ ꓬꓲ ꓞꓲꓼ ꓣꓳˍ ꓟ ꓕꓲ ꓙꓵꓹ ꓗꓪ ꓚꓴˍ ꓡꓰ ꓬꓲ ꓠꓬ ꓟꓲ ꓠꓯ ꓢꓷꓸ ꓠꓲꓹ ꓔꓯ ꓢꓳ ꓣꓳ ꓟꓴ ꓢꓲ ꓠꓬꓲ ꓪꓴ-ꓢ ꓟꓲꓽ ꓟꓯꓻ ꓠꓹ ꓟ ꓐꓱ ꓓꓴꓽ ꓙꓽ ꓞꓰꓹ ꓗꓷꓳ꓿ ꓖꓳ ꓡꓱ ꓥ ꓟꓽ ꓪꓴꓸ ꓠꓬꓲ ꓢꓲꓽ ꓫꓬ ꓢꓴ ꓡꓲ-ꓬꓴ ꓠꓬ ꓔꓲ ꓒ ꓕꓲ ꓪꓽ ꓒꓬꓱꓼ ꓡ ꓗꓸ ꓠꓯ ꓔꓲ ꓒ ꓪꓸ ꓔꓲ ꓔꓯ ꓬꓰ ꓙ ꓢꓴ ꓔꓲ ꓒ ꓕꓲ ꓪꓽ ꓒꓬꓱꓼ ꓡ ꓪ꓿ AD 440 ꓘꓳꓼ ꓕꓯ ꓣꓳ-ꓟ ꓡꓳ ꓒꓱ ꓗꓪ ꓘꓴ ꓜꓲ ꓞꓳ ꓔꓯ ꓧꓳꓽ ꓪꓴꓸ ꓟꓴ ꓔꓬ ꓟ ꓔꓲ ꓒ ꓪꓸ ꓔꓲ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓖꓳ ꓕꓲ ꓙꓵꓹ ꓗꓪ ꓙꓲ-ꓢꓴ ꓢꓲ ꓤ ꓮꓽ ꓟꓬ ꓠꓬ ꓔꓲ ꓒ ꓪꓸ ꓔꓲ ꓔꓯ ꓟꓲꓽ ꓬꓰ ꓙ ꓢꓴ ꓢꓲꓽ ꓫꓬ ꓢꓴ ꓡꓲ-ꓬꓴ ꓔꓯ ꓔꓲ ꓒ ꓪꓸ ꓔꓲ ꓟꓲꓽ ꓣꓱꓽ ꓣꓱꓽ ꓠꓹ ꓟ ꓔꓲ ꓒ ꓪꓸ ꓔꓲ ꓟꓲꓽ ꓟꓯꓻ ꓠꓹ ꓟ ꓐꓱ ꓶ ꓡ ꓞꓳ ꓮꓽ ꓟꓬ ꓠꓬ ꓠꓲꓹ ꓒꓴˍ ꓟ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓡꓲ-ꓬꓴ ꓠꓬ ꓔꓲ ꓒ ꓪꓸ ꓔꓲ ꓕꓲ ꓪꓽ ꓒꓬꓱꓼ ꓡ ꓪ꓿ ꓢꓲꓽ ꓫꓬ ꓢꓴ ꓡꓲ-ꓬꓴ ꓠꓬ ꓮꓽ ꓟꓬꓹ ꓛꓲ ꓔꓱꓹ ꓚꓵˍ ꓟ ꓐꓰ ꓮꓽ ꓟꓬꓹ ꓛꓲ ꓢꓯꓼ ꓕꓴˍ ꓟ ꓪꓴ-ꓢ ꓟꓲꓽ ꓟꓯꓻ ꓢꓴ ꓔꓲ ꓒ ꓪꓸ ꓔꓲ ꓕꓲ ꓪꓽ ꓥ ꓟ ꓪꓴꓸ ꓠꓬꓲ ꓡ ꓞꓳ ꓮꓽ ꓟꓬꓹ ꓥ ꓟꓲꓽ ꓬꓲ ꓔꓯ ꓠꓲꓹ ꓒꓴˍ ꓟ ꓥ ꓡꓳ꓿ ꓢꓲꓽ ꓫꓬ ꓢꓴ ꓡꓲ-ꓬꓴ ꓠꓬ ꓮ ꓕꓯ ꓥ ꓟꓲ ꓪꓴ-ꓢ ꓔꓯ ꓙꓻ ꓡꓯꓽ ꓧꓳ ꓢꓲ ꓠꓬꓲ ꓙꓵꓻ ꓠꓲꓹ ꓮꓽ ꓟꓬꓹ ꓛꓲ ꓙꓳˍ ꓟ ꓔꓲ ꓒ ꓪꓸ ꓔꓲ ꓕꓲ ꓪꓽˍ ꓟꓲ ꓥ ꓡꓳ꓿ AD 451 ꓘꓳꓼ ꓕꓯ ꓛꓬ ꓢꓯꓼ ꓓꓳ ꓡꓳ ꓒꓱ ꓗꓪ ꓘꓴ ꓜꓲ ꓞꓳ ꓘꓴꓽ ꓗꓪ ꓖꓪꓽ ꓙꓱ ꓜꓲ ꓓꓴ ꓓꓽ ꓟ ꓕꓲ ꓟ ꓬꓰˍ ꓟ ꓥ ꓡꓳ꓿ ꓛꓬ ꓢꓯꓼ ꓓꓳ ꓖꓪꓽ ꓙꓱ ꓜꓲ ꓓꓴ ꓓꓽ ꓟ ꓗꓪ ꓠꓬ ꓢꓲ ꓒꓽ ꓬꓰ-ꓢꓴ ꓙꓲ-ꓢꓴ ꓠꓬ ꓟꓬ ꓠꓯꓸ ꓡ ꓞꓳ ꓟꓽ ꓒꓬꓱꓼ ꓡ ꓐꓰ ꓙꓲ-ꓢꓴ ꓢꓲ ꓤ ꓐꓴ ꓔꓯ ꓥꓳꓽ ꓡꓰˍ ꓟ ꓧꓶꓸ ꓡꓰˍ ꓟ ꓙꓵꓻ ꓠꓲꓹ ꓚꓱꓹ ꓗꓪ ꓐꓰ ꓢꓲ ꓒꓽ ꓬꓰ-ꓢꓴ ꓙꓲ-ꓢꓴ ꓠꓬ ꓪꓴ-ꓢ ꓕꓲ ꓪꓽˍ ꓟꓲ ꓥ ꓡꓳ꓿ ꓟꓲ ꓠꓯꓸ ꓡ ꓞꓳ ꓞꓳ ꓕꓲ ꓪꓽ ꓡꓰ ꓐꓰ ꓟꓲ ꓠꓯ ꓗꓪ ꓞꓳ ꓙꓳ ꓢꓯꓸ ꓔꓬ ꓢꓲ ꓠꓬꓲ ꓪꓴ-ꓢ ꓕꓲ ꓪꓽˍ ꓟꓲ ꓥ ꓡꓳ꓿ ꓔꓲ ꓒ ꓪꓸ ꓔꓲ ꓡꓲ-ꓬꓴ ꓠꓬ ꓘꓴ ꓜꓲ ꓞꓳ ꓗꓪ ꓔꓬ ꓟ ꓙꓲ-ꓢꓴ ꓢꓲ ꓤ ꓐꓴ ꓔꓯ ꓟꓽ ꓥꓳꓽ ꓡꓰ ꓟꓽ ꓧꓶꓸ ꓡꓰ ꓠꓹ ꓟ ꓐꓱ ꓶ ꓙꓵꓻ ꓠꓲꓹ ꓚꓱꓹ ꓔꓯ ꓟꓸ ꓖꓶˍ ꓟ ꓥ ꓡꓳ꓿ ꓖꓳ ꓡꓱ ꓥ ꓟ ꓪꓴꓸ ꓠꓬꓲ ꓛꓬ ꓢꓯꓼ ꓓꓳ ꓖꓪꓽ ꓙꓱ ꓜꓲ ꓓꓴ ꓓꓽ ꓟ ꓗꓪ ꓡꓻˍ ꓟ ꓔꓲ ꓒ ꓓꓽ ꓐꓴ ꓮꓽ ꓙꓵ ꓠꓬ ꓔꓲ ꓒ ꓪꓸ ꓔꓲ ꓡꓲ-ꓬꓴ ꓔꓲ ꓖꓶ ꓡꓰ ꓵ ꓗꓷˍ ꓐꓯ ꓑꓶ ꓗꓷˍ ꓟ ꓕꓳ ꓶ ꓔꓯ ꓖꓪꓽ ꓙꓱ ꓜꓲ ꓓꓴ ꓓꓽ ꓟ ꓗꓪ ꓡꓻ ꓢꓴ ꓠ ꓡꓳ ꓢꓴ ꓐꓴ ꓮꓽ ꓙꓵ ꓠꓬ ꓔꓲ ꓒ ꓪꓸ ꓔꓲ ꓡꓲ-ꓬꓴ ꓠꓬ ꓣꓳꓽ ꓔꓯ ꓢꓲ ꓒꓽ ꓬꓰ-ꓢꓴ ꓙꓲ-ꓢꓴ ꓡꓰ ꓙꓵꓽ ꓪ ꓖꓶ ꓔ ꓟ ꓝꓲ ꓓꓴ ꓒꓲ-ꓕꓱˍ ꓡꓰ ꓐꓰ ꓣꓳꓽ ꓔꓯ ꓟꓸ ꓖꓶˍ ꓡꓳ ꓐꓰ ꓮꓽ ꓙꓵ ꓢꓴ ꓠꓬ ꓘꓳ ꓣꓴ ꓢꓲ ꓠꓬꓲ ꓟꓲ ꓓꓳꓽ ꓖꓶˍ ꓟ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪꓸ ꓔꓲ ꓡꓲ-ꓬꓴ ꓠꓬ ꓙꓲ-ꓢꓴ ꓢꓲ ꓤ ꓐꓴ ꓔꓯ ꓙꓵꓻ ꓠꓲꓹ ꓚꓱꓹ ꓕꓲ ꓒꓳꓹ ꓗꓪ ꓟꓽ ꓥꓳꓽ ꓡꓰ ꓟꓽ ꓧꓶꓸ ꓡꓰ ꓠꓹ ꓟ ꓐꓱ ꓮ ꓕꓯ ꓥ ꓟꓲ ꓗ ꓕ ꓢꓲ ꓠꓬꓲ ꓟꓸ ꓖꓶˍ ꓟ ꓔꓲ ꓒ ꓪ ꓔꓲ ꓕꓲ ꓪꓽˍ ꓟꓲ ꓥ ꓡꓳ꓿ AD 452 ꓘꓳꓼ ꓔꓯ ꓣꓳ-ꓟ ꓡꓳ ꓒꓱ ꓗꓪ ꓮ-ꓔꓲ-ꓡ ꓟꓲ ꓔ ꓟ ꓟꓯꓼ ꓜꓲꓽ ꓒ ꓕꓲ ꓪꓽ ꓠꓬ ꓣꓳ-ꓟ ꓡꓳ ꓒꓱ ꓔꓯ ꓢꓰꓼ ꓠꓹ ꓟ ꓐꓱ ꓣꓳ-ꓟ ꓡꓳ ꓒꓱ ꓗꓪ ꓡ ꓗꓷꓳ꓿ ꓖꓳ ꓡꓱ ꓥ ꓟ ꓪꓴꓸ ꓠꓬꓲ ꓣꓳ-ꓟ ꓡꓳ ꓒꓱ ꓗꓪ ꓔꓬ ꓟ ꓣꓳ-ꓟ ꓡꓳ ꓒꓱ ꓔꓯ ꓡꓳꓸ ꓢꓴ ꓟꓯꓼ ꓒ ꓟꓯꓼ ꓜꓴ ꓠꓬ ꓣꓳ-ꓟ ꓡꓳ ꓒꓱ ꓗꓪ ꓐꓰ ꓘꓰꓹ ꓙꓰˍ ꓟ ꓥ ꓡꓳ꓿ ꓮꓸ ꓫꓵ ꓪꓴꓸ ꓠꓬꓲ ꓥ ꓐꓯ ꓠꓬ ꓟꓯꓼ ꓜꓲꓽ ꓒ ꓮ-ꓔꓲ-ꓡ ꓡꓰ ꓧꓳꓽ ꓪꓴꓸ ꓟꓴˍ ꓟ ꓟꓯꓼ ꓜꓴ ꓠꓬ ꓮꓽ ꓟꓬꓹ ꓛꓲ ꓪꓴꓽˍ ꓟ ꓪꓴꓸ ꓠꓬꓲ ꓥ ꓡꓳ꓿ ꓟꓯꓼ ꓜꓲꓽ ꓒ ꓮ-ꓔꓲ-ꓡ ꓡꓰ ꓣꓳ-ꓟ ꓡꓳ ꓒꓱ ꓔꓯ ꓟꓯꓼ ꓢꓰꓼ ꓠꓹ ꓟ ꓟꓯꓼ ꓓꓶꓽ ꓠꓹ ꓟ ꓐꓱ ꓡꓻˍ ꓟ ꓕꓲ ꓙꓵꓹ ꓗꓪ ꓔꓲ ꓒ ꓪ ꓔꓲ ꓡꓲ-ꓳ ꓠꓬ ꓣꓳ-ꓟ ꓡꓳ ꓒꓱ ꓧꓶꓸ ꓕꓯ ꓗꓪ ꓓꓳ ꓡ ꓢꓲ ꓠꓬꓲ ꓣꓳ-ꓟ ꓡꓳ ꓒꓱ ꓧꓶꓸ ꓕꓯ ꓗꓪ ꓡꓯꓼ ꓐꓳ ꓔꓶꓸ ꓓꓴ ꓐꓬꓱꓽ ꓔꓯ ꓔꓯꓹ ꓢꓲ ꓠꓬꓲ ꓓꓳ ꓡ ꓟ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪ ꓔꓲ ꓡꓲ-ꓳ ꓡꓰ ꓟꓯꓼ ꓜꓲꓽ ꓒ ꓮ-ꓔꓲ-ꓡ ꓔꓯ ꓣꓳ-ꓟ ꓡꓳ ꓒꓱ ꓗꓪ ꓐꓰ ꓬꓲ ꓔꓬ ꓟꓴꓽ ꓗꓪ ꓡꓽ ꓙꓰ ꓠꓹ ꓟ ꓐꓱ ꓐꓯ ꓗꓷ ꓟ ꓫꓸ ꓕꓱ ꓗꓷ ꓟ ꓥ ꓡꓳ꓿ ꓟꓯꓼ ꓜꓲꓽ ꓒ ꓮ-ꓔꓲ-ꓡ ꓠꓬ ꓔꓲ ꓒ ꓪ ꓔꓲ ꓡꓲ-ꓳ ꓔꓯ ꓡꓳꓸ ꓟꓳꓻ ꓗꓷ ꓟ ꓕꓲ ꓙꓵꓹ ꓗꓪ ꓔꓲ ꓒ ꓪ ꓔꓲ ꓗꓸ ꓠꓯꓸ ꓢꓲ ꓗꓪ ꓠꓬ ꓢꓲ ꓓꓴ ꓒꓲ-ꓕꓱˍ ꓐꓰ ꓢꓲ ꓓꓴ ꓒꓳ-ꓡꓳ ꓔꓯ ꓡꓳꓸ ꓟꓳˍ ꓟ ꓥ ꓡꓳ꓿ ꓖꓳ ꓟ ꓡꓰ ꓟꓽ ꓞꓲ ꓢꓲꓽ ꓫꓬ ꓟ ꓦ ꓮꓽ ꓟꓬꓹ ꓔꓯ ꓥ ꓟꓲ ꓡꓳꓸ ꓟꓳˍ ꓟ ꓥ ꓡꓳ꓿ ꓖꓳ ꓡꓱ ꓥ ꓟ ꓪꓴꓸ ꓠꓬꓲ ꓟꓯꓼ ꓜꓲꓽ ꓒ ꓮ-ꓔꓲ-ꓡ ꓠꓬ ꓣꓳ-ꓟ ꓡꓳ ꓒꓱ ꓔꓯ ꓟꓯꓼ ꓟꓽ ꓢꓰꓼ ꓟꓯꓼ ꓟꓽ ꓓꓶꓽ ꓣꓳ-ꓟ ꓡꓳ ꓒꓱ ꓗꓪ ꓐꓰ ꓬꓲ ꓪꓽ ꓔꓬ ꓟꓴꓽ ꓗꓪ ꓡꓽ ꓙꓰ ꓪ꓿ ꓖꓳ ꓡꓱ ꓥ ꓟ ꓪꓴꓸ ꓠꓬꓲ ꓔꓲ ꓒ ꓪ ꓔꓲ ꓡꓲ-ꓳ ꓓꓰ ꓖꓶ ꓠꓬ ꓣꓳ-ꓟ ꓡꓳ ꓒꓱ ꓔꓯ ꓚꓱꓹ ꓙ ꓗꓷ ꓟ ꓥ ꓡꓳ꓿ ꓢꓲꓽ ꓫꓬ ꓢꓴ ꓔꓲ ꓒ ꓪ ꓔꓲ ꓡꓲ-ꓳ ꓓꓰ ꓖꓶ ꓠꓬ ꓮꓽ ꓟꓬꓹ ꓛꓲ ꓢꓯꓼ ꓕꓴ ꓢꓲ ꓠꓬꓲ ꓪꓴ-ꓢ ꓶꓼ ꓓꓳ ꓫꓱꓹ ꓓꓳ ꓔꓯ ꓮꓽ ꓟꓬꓹ ꓛꓲ ꓚ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓘꓴ ꓜꓲ ꓞꓳ ꓘꓴꓽ ꓗꓪ ꓟꓽ ꓙꓳ ꓟꓽ ꓓ ꓟ ꓙꓵꓻ ꓠꓲꓹ ꓚꓱꓹ ꓕꓲ ꓒꓳꓹ ꓗꓪ ꓥ ꓟꓲ ꓟꓽ ꓥꓳꓽ ꓡꓰ ꓟꓽ ꓛꓬ ꓡꓰ ꓠꓹ ꓟ ꓐꓱ ꓮ ꓕꓯ ꓥ ꓟꓲ ꓟꓸ ꓖꓶ ꓢꓴ ꓔꓲ ꓒ ꓪ ꓔꓲ ꓕꓲ ꓪꓽ ꓟꓲ ꓥ ꓡꓳ꓿ ꓢꓲꓽ ꓫꓬ ꓢꓴ ꓔꓲ ꓒ ꓪ ꓔꓲ ꓡꓲ-ꓳ ꓓꓰ ꓖꓶ ꓠꓬ AD 461 ꓘꓳꓼ ꓕꓯ ꓟꓲ ꓠꓯ ꓗꓪ ꓐꓰ ꓧꓪꓽ ꓗꓳ ꓓꓵꓽ ꓡꓳꓹ ꓬꓳ꓿ ꓢꓲꓽ ꓫꓬ ꓢꓴ ꓡꓲ-ꓳ ꓓꓰ ꓖꓶ ꓟꓲ ꓠꓯ ꓗꓪ ꓐꓰ ꓧꓪꓽ ꓗꓳ ꓓꓵꓽ ꓡꓳꓹ ꓬꓰ ꓗꓸ ꓠꓯ ꓬꓲ ꓧꓪꓽ ꓗꓳ ꓓꓵꓽ ꓔꓯ ꓗꓪ ꓪ-ꓔꓲ-ꓗꓷ ꓗꓴꓷꓼ ꓗꓪ ꓝꓲ ꓓꓴ ꓒꓲ-ꓕꓱ ꓪꓽ ꓘꓴ ꓦꓲ ꓗꓪ ꓔꓴ ꓔ ꓟ ꓥ ꓡꓳ꓿ ꓕꓱ ꓟ ꓠꓬ ꓢꓲꓽ ꓫꓬ ꓢꓴ ꓡꓲ-ꓳ ꓓꓰ ꓖꓶ ꓚ ꓟꓲꓽ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿